ꓠꓬꓲ ꓟꓲ ꓟꓶꓽ ꓘꓶꓽ ꓜꓲꓼ ꓓꓴ ꓙꓵꓹ ꓕꓱ ꓟ ꓠꓯꓸꓼ ꓗꓪ ꓙꓵꓽ ꓗ ꓐꓯ ꓟꓸ 16 ꓕꓱ 9 ꓝꓲꓸ ꓗꓪ ꓐꓰ ꓪꓴꓸ ꓔꓴ ꓢꓲ ꓙꓻ ꓡꓯꓽ ꓘꓳ ꓓꓴ ꓬꓰ ꓡꓯ꓿ ꓙꓵꓽ ꓗ ꓐꓯ ꓟꓸ ꓕꓳ ꓶ 16 ꓕꓱ 9 ꓝꓲꓸ 12 ꓝꓲꓸ ꓗꓪ ꓛꓲ ꓫꓵꓽ ꓠꓽ ꓑꓮꓲ ꓠꓴ ꓪꓽ ꓜꓽ ꓪꓴꓽ ꓡꓳ ꓪꓴꓽ ꓫ ꓪꓴꓸ ꓔꓴ ꓗꓪ ꓐꓰ ꓫꓵꓽ ꓠꓽ ꓵ ꓢꓲ ꓬꓲꓻ ꓧꓳꓽ ꓧꓪꓽ ꓡꓰ ꓠꓴ ꓪꓽ ꓔꓯ ꓶꓼ ꓛꓳ ꓝꓲꓸ ꓟ ꓔꓯ ꓛꓳ ꓢꓲ ꓠꓬꓲ ꓬꓲ ꓔꓯ ꓠꓲꓹ ꓡꓳ ꓔꓲ ꓓꓴ ꓔꓯꓹ ꓖꓶ ꓢꓲ ꓫꓵꓽ ꓠꓽ ꓑꓮꓲ ꓬꓰ꓿ ꓠꓴ ꓪꓽ ꓐꓰ ꓠꓴ ꓪꓽ ꓤ ꓠꓱ ꓐꓴ ꓠꓴ ꓪꓽ ꓚꓳ ꓑꓸ ꓚꓳ ꓟ ꓐꓴ ꓠꓴ ꓪꓽ ꓡꓳ ꓒꓱ ꓗꓪ ꓔꓬ ꓟ ꓡꓱ ꓬꓲ ꓡ ꓞꓳ ꓐꓰ ꓞꓳ ꓬꓯꓼ ꓐꓰ ꓜꓽ ꓛꓲ ꓟꓶ ꓛꓲ ꓟꓲ ꓬꓲꓻ ꓧꓳꓽ ꓧꓪꓽ ꓪꓴ-ꓢ ꓡꓰ ꓬꓲ ꓔꓯ ꓪꓴꓸ ꓓꓵ ꓕꓱꓼ ꓖꓴ ꓬꓰ ꓠꓹ ꓟ ꓢꓲ ꓔ ꓟ ꓗꓪ ꓙꓰ ꓢꓲ ꓬꓲ ꓟꓲꓽ ꓙꓬ ꓗꓪ ꓗꓹ ꓛꓲ ꓔꓬ ꓛꓲ ꓡꓳ꓿ ꓠꓴ ꓪꓽ ꓠꓬ ꓬꓲ-ꓙꓲ ꓟꓵꓽ ꓗꓪ ꓚꓳ ꓑꓸ ꓬꓰ ꓠꓬꓲ ꓟ ꓔꓯ ꓧꓪꓹ ꓛꓲ ꓔ ꓢꓲ ꓙꓵꓽ ꓚꓱꓹ ꓕꓱ ꓟꓬ ꓟ ꓔꓯ ꓬꓲ ꓜꓲ ꓒꓵꓽ ꓛꓳ꓿ ꓮ ꓔꓯ ꓗ ꓔꓯ ꓗꓪ ꓙꓵꓽ ꓗ ꓐꓯ ꓟꓸ 16 ꓕꓱ 17 ꓝꓲꓸ ꓗꓪ ꓵ ꓠꓲ ꓠꓴ ꓪꓽ ꓗꓪ ꓟ ꓞꓳ ꓑꓸ ꓤ ꓥ ꓕ ꓑꓳꓸ ꓠꓬ ꓬꓲꓻ ꓧꓳꓽ ꓧꓪꓽ ꓡꓰ ꓬꓲ ꓔꓯ ꓪꓴꓸ ꓓꓵ ꓕꓱꓼ ꓖꓴ ꓢꓲ ꓔ ꓟ ꓗꓪ ꓕꓲ ꓘꓳꓼ ꓢ ꓧꓪꓹ ꓓꓯ ꓙꓰ ꓦꓲ ꓘꓳ ꓑꓮꓲ ꓗꓪ ꓕꓲ ꓧꓪꓹ꓾ ꓫꓵꓽ ꓠꓽ ꓑꓮꓲ ꓗꓪ ꓕꓲ ꓧꓪꓹ꓾ ꓦꓲ ꓐꓱ ꓑꓮꓲ ꓗꓪ ꓕꓲ ꓧꓪꓹ ꓓꓯ ꓙꓰ꓿ ꓮꓽ ꓟ ꓟꓲ ꓬꓲꓻ ꓧꓳꓽ ꓧꓪꓽ ꓟꓲꓽ ꓙꓬ ꓗꓪ ꓬꓲ ꓖꓳꓽ ꓙꓰ ꓟꓽ ꓓ꓿ ꓬꓲꓻ ꓧꓳꓽ ꓧꓪꓽ ꓡꓰ ꓠꓴ ꓪꓽ ꓔꓯ ꓶꓼ ꓛꓳ ꓫꓱꓹ ꓛꓳ ꓡ ꓝꓲ ꓟ ꓔꓯ ꓛꓳ ꓢꓲ ꓬꓲ ꓔꓯ ꓡꓯꓼ ꓫꓴ ꓔꓯꓹ ꓖꓶ ꓙꓰ ꓠ ꓗꓹ ꓡꓳ꓿ ꓠꓬꓲꓸ ꓟꓲ ꓕꓱ ꓕꓲ ꓙꓵꓹ ꓕꓱ ꓕꓲ ꓟꓶꓼ ꓘꓶꓼ ꓗꓪ ꓣꓳ ꓙꓻ ꓡꓯꓽ ꓘꓳ ꓟ ꓠꓬ ꓫꓵꓽ ꓠꓽ ꓑꓮꓲ ꓟꓸ ꓟꓲ ꓗꓪ ꓐꓰ ꓥ ꓡꓳ꓿ ꓬꓲ-ꓢꓷ-ꓡꓰ ꓐꓴ ꓔꓯ ꓠꓬ ꓜꓽ ꓫꓬꓼ ꓜꓽ ꓶꓼ ꓪꓴꓸ ꓔꓴ ꓗꓪ ꓚꓳ ꓵ ꓢꓲ ꓠꓲ ꓕꓲ ꓠꓽ ꓠꓬꓲꓽ ꓠꓽ ꓢ ꓠꓽ ꓡꓲ ꓠꓽ ꓥꓪꓽ ꓠꓽ ꓛꓳꓽ ꓠꓽ ꓫꓵꓽ ꓠꓽ ꓗꓷ ꓡꓰ ꓕꓯ ꓫꓵꓽ ꓠꓽ ꓑꓮꓲ ꓬꓰ ꓙꓳ꓿ ꓮꓳ ꓟ ꓠꓬ ꓟꓽ ꓬꓰ ꓟꓽ ꓓ ꓟ ꓟꓽ ꓓ ꓟꓽ ꓢ ꓙꓵꓽ ꓗ ꓜꓶꓸ ꓜꓶꓸ ꓬꓰ ꓓꓴ ꓟ ꓠꓽ ꓠꓲ ꓦꓲ ꓘꓳ ꓑꓮꓲ ꓫꓵꓽ ꓠꓽ ꓑꓮꓲ ꓦꓲ ꓐꓱ ꓑꓮꓲ ꓕꓲ ꓢ ꓑꓮꓲ ꓟ ꓠꓽ ꓠꓲ ꓞꓳ ꓑ ꓤ ꓥ ꓕ ꓑꓳꓸ ꓠꓬ ꓙꓱ-ꓣꓴ-ꓢ-ꓡꓱ ꓗꓪ ꓟꓽ ꓓꓯ ꓡ ꓟꓽ ꓓ ꓐꓯ ꓓꓴ ꓟ ꓙꓵꓽ ꓗ ꓗꓪ ꓔꓲꓹ ꓔꓲ ꓬꓰ ꓐꓷ꓿ ꓖꓳ ꓡꓱ ꓥ ꓟꓲ ꓠꓱꓸ ꓐꓯꓼ ꓑꓮꓲ ꓐꓯ ꓟ ꓠꓬ ꓐꓯ ꓡꓰ ꓐꓯ ꓖꓴ ꓟꓽ ꓓ ꓙꓳ ꓥꓳ꓿ ꓖꓳ ꓡꓱ ꓥ ꓟꓲ ꓮꓽ ꓘꓶꓸ ꓣꓳ ꓚ ꓟ ꓠꓬ ꓦꓲ ꓘꓳ ꓑꓮꓲ ꓟ ꓠꓽ ꓠꓲ ꓬꓲ-ꓙꓲ ꓟꓵꓽ ꓗꓪ ꓐꓰ ꓓꓳ ꓡ ꓕꓯ ꓮ ꓣꓳ ꓫꓵꓽ ꓗꓹ ꓘꓶꓽ ꓗꓪ ꓟꓲ ꓔ ꓕꓯ ꓜꓽ ꓪꓴꓽ ꓟꓽ ꓫꓵꓻ ꓡ ꓘꓳꓻ ꓙꓰˍ ꓟ ꓳꓸ ꓟ ꓔꓯ ꓚꓲꓸ ꓟꓶ ꓠꓽ ꓟ ꓦꓲ ꓘꓳ ꓑꓮꓲ ꓬꓰ ꓳꓸ ꓟ ꓠꓯꓹ ꓣꓳ ꓮ ꓟꓶ ꓣꓳ ꓦꓬꓼ ꓠꓬꓲ ꓗꓪ ꓠꓽ ꓠꓲ ꓢꓯꓸ ꓬꓲꓼ ꓡ ꓟ ꓑꓮꓲ ꓬꓰ-ꓢꓴ ꓣꓳ ꓐꓱ ꓶ ꓮ ꓣꓳ ꓤ ꓡꓰ ꓐꓰ ꓣꓳ ꓬꓲ ꓛꓲ ꓫꓵꓻ ꓙ ꓗꓷ ꓢꓲ ꓣꓳ ꓢꓯꓸ ꓬꓲꓼ ꓡ ꓟ ꓔꓯ ꓚꓲꓸ ꓟꓶ ꓠꓹ ꓟ ꓢꓯꓸ ꓬꓲꓼ ꓡ ꓟ ꓑꓮꓲ ꓠꓬ ꓦꓲ ꓘꓳ ꓑꓮꓲ ꓥ ꓐꓷ꓿ ꓖꓳ ꓟ ꓑ ꓕꓲ ꓗꓪ ꓐꓯ ꓠꓯꓼ ꓠꓲ ꓫꓵꓽ ꓠꓽ ꓑꓮꓲ ꓬꓰ ꓐꓯ ꓔꓯ ꓫꓵꓽ ꓠꓽ ꓑꓮꓲ ꓟ ꓠꓽ ꓠꓲ ꓫꓸ ꓟꓴ ꓑꓮꓲ ꓮ ꓟꓶ ꓣꓳ ꓬꓰ ꓠ ꓔ ꓟ ꓫꓸ ꓟꓴ ꓑꓮꓲ ꓔꓯ ꓬꓰ ꓫꓬ ꓐꓷ꓿ ꓪꓴꓸ ꓔꓯ ꓦꓲ ꓐꓱ ꓑꓯꓼ ꓐꓯ ꓠꓴ ꓟ ꓠꓽ ꓠꓲ ꓬꓲ ꓪꓽ ꓬꓲ-ꓙꓲ ꓟꓵꓽ ꓗꓪ ꓐꓰ ꓓꓳ ꓡ ꓗꓸ ꓠꓯꓸ ꓡꓲ ꓛꓲ ꓟꓵꓽ ꓗꓪ ꓔꓬ ꓕꓯ ꓦꓲ ꓐꓱ ꓗꓪ ꓓꓰꓽ ꓔꓬ ꓢꓲ ꓠꓲ ꓢꓲꓹ ꓒꓬꓽ ꓦꓲ ꓚꓱ ꓗꓪ ꓡꓰ ꓔꓬ ꓢꓲ ꓗꓳꓸ ꓡ ꓟ ꓑꓶꓸ ꓓꓴ ꓳꓸ ꓟ ꓔꓯ ꓚꓲꓸ ꓟꓶ ꓠꓹ ꓟ ꓪꓴꓸ ꓡꓰ ꓬꓰ ꓐꓯ ꓕꓯ ꓮ ꓟꓶ ꓣꓳ ꓜꓶꓻ ꓦꓬꓼ ꓠꓬꓲ ꓗꓪ ꓠꓽ ꓠꓲ ꓬꓰ-ꓢꓴ ꓦꓵꓻ ꓑꓮꓲ ꓥ ꓐꓷ ꓐꓯ ꓓꓴ ꓟ ꓪꓴꓸ ꓡꓰ ꓑꓮꓲ ꓢ ꓟ ꓟ ꓔꓯ ꓠꓬ ꓟꓽ ꓡ ꓟꓽ ꓓ ꓐꓯ ꓠꓲ ꓙꓵꓽ ꓗ ꓗꓪ ꓠꓬ ꓔꓲꓹ ꓔꓲ ꓡꓰ ꓕꓱ ꓡꓱ ꓟꓸ ꓔꓳ ꓫꓵꓽ ꓐꓷ꓿ ꓠꓬꓲꓸ ꓟꓲ ꓫꓵꓽ ꓠꓽ ꓑꓮꓲ ꓕꓱ ꓟ ꓠꓬ ꓜꓻ ꓶꓼ ꓜꓻ ꓫ ꓓꓳ ꓡꓰ ꓗꓸ ꓠꓯꓸ ꓪꓴ-ꓢ ꓔꓯ ꓫꓸ ꓟꓴˍ ꓟ ꓑꓮꓲ ꓕꓲ ꓟ ꓔꓲ ꓐꓯ ꓓꓻ ꓢꓲꓽ ꓥꓳ꓿ ꓖꓳ ꓡꓱ ꓗꓷ ꓡꓰ ꓕꓯ ꓙꓵꓽ ꓗ ꓗꓪ ꓐꓯ ꓔ ꓟ ꓠꓬ ꓬꓲ ꓖꓳꓽ ꓬꓲ ꓡꓱꓽ ꓔꓲꓸ ꓕꓽ ꓡꓯ ꓪꓴ-ꓢ ꓡꓰ ꓠꓴ ꓔꓯ ꓶꓼ ꓛꓳ ꓝꓲˍ ꓟ ꓔꓯ ꓚꓬꓹ ꓠꓬꓲ ꓢꓲ ꓠꓲ ꓬꓲ ꓟꓲꓽ ꓙꓬ ꓗꓪ ꓕꓲ ꓫꓵꓽ ꓤ ꓔꓯꓹ ꓢꓲ ꓡꓯ ꓐꓯ ꓠꓴ ꓟ ꓑꓮꓲ ꓬꓰˍ ꓟ ꓦꓬꓼ ꓠꓬꓲ ꓠꓯꓸꓼ ꓗꓪ ꓙꓵꓽ ꓗ ꓗꓪˍ ꓟꓲ ꓕꓱ ꓡꓱ ꓐꓯ ꓔ ꓐꓷ꓿ ꓬꓲꓻ ꓧꓪ ꓧꓪ ꓡꓰ ꓠꓴ ꓔꓯ ꓶꓼ ꓛꓳ ꓡ ꓝꓲˍ ꓟ ꓔꓯ ꓚꓬꓹ ꓠꓬꓲ ꓢꓲ ꓠꓲ ꓬꓲ ꓔꓯ ꓡꓯꓼ ꓫꓴ ꓔꓯꓹ ꓢꓲ ꓠꓲ ꓡ ꓠ ꓗꓹ ꓡꓳ ꓕꓱ ꓡꓱ ꓐꓯ ꓕꓯ ꓠꓬꓲꓸ ꓟꓲ ꓣꓳ ꓥ ꓟꓲ ꓑꓮꓲ ꓐꓱ ꓶ ꓗꓴꓸ ꓙꓲꓽ ꓙꓳ ꓢꓲ ꓠꓲ ꓑꓮꓲ ꓗꓪ ꓟ ꓜꓲꓼ ꓓꓴ ꓬꓲ ꓫꓵꓹ ꓙꓲꓽ ꓗꓪ ꓑꓮꓲ ꓒꓴ ꓜꓲ ꓡꓯꓽ ꓘꓳˍ ꓟ ꓥ ꓠꓬ ꓑꓮꓲ ꓗꓪ ꓮ ꓡꓲ ꓡꓲ ꓬꓰ ꓠꓹ ꓟ ꓔꓲ ꓓꓴ ꓬꓲ ꓫꓵꓹ ꓙꓲꓽ ꓗꓪ ꓥ ꓟꓲ ꓬꓲ ꓖꓳ ꓡꓱ ꓮꓽ ꓠꓱ ꓕꓯ ꓪꓴ-ꓢ ꓟꓲ ꓕꓱ ꓡꓱ ꓥꓳ꓿ ꓮ ꓟꓶ ꓣꓳ ꓦ ꓡꓱ ꓔꓬ ꓟ ꓪꓴ-ꓢ ꓟꓲ ꓬꓲ ꓖꓳ ꓕꓲ ꓟꓽ ꓟ ꓥꓳ꓿ ꓖꓳ ꓠꓬꓲ ꓠꓬꓲꓸ ꓟꓲ ꓣꓳ ꓔꓯ ꓠꓽ ꓟꓽ ꓓ ꓟꓽ ꓢ ꓠꓽ ꓙꓵꓽ ꓗ ꓗꓪ ꓚꓳꓸ ꓠꓽ ꓟꓽ ꓐꓯ ꓞꓷꓹ ꓔ ꓥ ꓟꓲ ꓠꓵꓻ ꓠꓲꓹ ꓑꓶꓸ ꓓꓴ ꓢꓲ ꓒꓽ ꓬꓰ-ꓢꓴ ꓠꓴ ꓥꓪ ꓠꓴꓽ ꓔꓯ ꓠꓲꓹ ꓠꓵˍ ꓥꓪ ꓠꓴꓽ ꓐꓱ ꓶ ꓢꓯꓼ ꓟꓬ ꓫꓵꓽ ꓙ ꓗꓷ ꓥꓪ ꓠꓴꓽ ꓠꓴ ꓔꓯ ꓮꓸ ꓫꓵ ꓡꓲꓸ ꓖꓶ ꓔꓲ ꓖꓶ ꓓꓴ ꓟꓽ ꓙꓳ꓿ ꓖꓳ ꓡꓱ ꓥ ꓟꓲ ꓥꓪ ꓠꓴꓽ ꓢꓯꓼ ꓪꓽ ꓬꓲ ꓙꓵꓹ ꓦꓬꓼ ꓠꓬꓲ ꓮꓽ ꓙꓵ ꓠꓴ ꓔꓯ ꓫꓱꓸ ꓖꓶ ꓠꓴ ꓔꓯ ꓔꓲ ꓖꓶˍ ꓥꓳ ꓐꓯ ꓢꓲ ꓠꓲ ꓣꓳ ꓥ ꓟꓲ ꓮ ꓟꓶ ꓫꓸ ꓟꓴ ꓑꓮꓲ ꓦꓬꓼ ꓠꓬꓲ ꓠꓯꓸꓼ ꓗꓪ ꓗꓳ ꓓꓱꓽ ꓟ ꓡꓳ ꓡꓳ ꓢ ꓢ ꓤ ꓪꓴ-ꓢ ꓔꓯ ꓣꓱꓽ ꓙ ꓪ ꓡꓰ ꓠꓹ ꓟ ꓮꓽ ꓘꓶꓹ ꓣꓳ ꓚꓲꓸ ꓫꓵꓽ ꓥ ꓐꓷ ꓐꓰ ꓬꓲ ꓪꓴꓸ ꓕꓲ ꓘꓶꓽ ꓗꓪ ꓕꓱ ꓡꓱ ꓢꓯꓼ ꓖꓶ ꓠꓲꓹ ꓫꓵ ꓥ꓿ ꓖꓳ ꓟ ꓡꓰ ꓟꓽ ꓞꓲ ꓑꓮꓲ ꓗꓪ ꓡ ꓕꓯ ꓮꓸ ꓫꓵ ꓔꓲ ꓖꓶ ꓠ ꓔ ꓐꓯ ꓕꓯ ꓠꓬ ꓮꓽ ꓢꓳ ꓑꓹ ꓟ ꓠꓽ ꓠꓲ ꓶꓼ ꓛꓳ ꓡ ꓝꓲˍ ꓟ ꓔꓯ ꓚꓬꓹ ꓠꓬꓲ ꓢꓲ ꓠꓲ ꓮꓸ ꓫꓵ ꓶꓼ ꓛꓳ ꓡ ꓝꓲˍ ꓠꓬ ꓖꓳ ꓫꓵꓽ ꓔꓲ ꓠꓹ ꓟˍ ꓟꓲ ꓪꓴ-ꓢ ꓠꓲꓹ ꓡꓶꓽ ꓥ ꓐꓷ꓿ ꓠꓬꓲꓽ ꓟ ꓕꓲ ꓟ ꓗꓪ ꓡꓳꓸ ꓠꓬꓹ ꓕꓯ ꓠꓬ ꓫꓸ ꓟꓴ ꓘꓶꓽ ꓫꓱꓸ ꓖꓶ ꓘꓶꓽ ꓔꓲ ꓠꓹ ꓔ ꓐꓷ ꓐꓯ ꓠꓴ ꓟ ꓟꓴꓽ ꓖꓪ ꓕꓳ ꓶ 100 ꓕꓱ 4 ꓝꓲꓸ ꓗꓪ ꓡꓳꓸ ꓠꓬꓹ ꓕꓯ ꓫꓸ ꓟꓴ ꓘꓶꓽ ꓣꓱꓽ ꓢꓲ ꓬꓲ ꓗ ꓘꓶꓽ ꓗꓪ ꓓꓵꓽ ꓡꓯ꓾ ꓫꓱꓸ ꓖꓶ ꓘꓶꓽ ꓣꓱꓽ ꓢꓲ ꓬꓲ ꓡꓽ ꓙꓳ ꓔꓲ ꓗꓪ ꓡꓯ ꓐꓰ ꓕꓱ ꓡꓱ ꓐꓱ ꓬꓰ ꓐꓴ꓿ ꓪꓴꓸ ꓟ ꓡ ꓐꓯ ꓜꓴ ꓮ ꓡꓲ ꓐꓰ ꓗꓹ ꓢꓲ ꓠꓲ ꓔꓲ ꓗꓪ ꓐꓳ-ꓡꓲ-ꓪꓰ ꓥ ꓠꓯ ꓔꓲ ꓗꓪ ꓪꓽ ꓘꓴ ꓦꓲ ꓬꓲ ꓐꓱ ꓘꓴꓽ ꓟ ꓗꓪ ꓓꓵꓽ ꓡ ꓕꓽ ꓠꓬ ꓟꓴꓽ ꓖꓪ ꓟ ꓕꓱ ꓡꓱ ꓖꓪ ꓕꓱ ꓡꓱ ꓓꓵꓽ ꓡꓯ꓾ ꓫꓸ ꓟꓴ ꓘꓶꓽ ꓑꓶꓸ ꓓꓴ ꓓꓵꓽ ꓡꓯ꓾ ꓫꓸ ꓟꓴ ꓟ ꓐꓰ ꓫꓱꓸ ꓖꓶ ꓟ ꓠꓬ ꓑ ꓕꓲ ꓑ ꓠꓷꓼ ꓟ ꓐꓯ ꓘꓶꓽ ꓥ ꓢꓲ ꓠꓲ ꓪꓴ-ꓢ ꓠꓴ ꓔꓯ ꓫꓸ ꓟꓴ ꓠꓬꓲꓸ ꓟꓲ ꓗꓪ ꓛꓲ ꓢꓯꓸ ꓔꓬ ꓢꓲꓽ ꓠꓬꓲ ꓫꓸ ꓟꓴ ꓐꓯ ꓢꓲ ꓠꓲ ꓬꓲ ꓔꓯ ꓫꓱꓸ ꓖꓶ ꓢꓲ ꓠꓲ ꓮ ꓡꓲ ꓑꓮꓲ ꓦꓬꓼ ꓠꓬꓲ ꓗꓪ ꓥ ꓟꓲ ꓕꓱ ꓡꓱ ꓬꓰ ꓙꓲꓽ ꓙꓳ ꓫꓬꓼ ꓐꓷ꓿ ꓖꓳ ꓡꓱ ꓠꓬꓲ ꓞꓳ ꓡꓯꓸ ꓪꓽ ꓡꓯꓸ ꓐꓴ ꓥ ꓟꓲ ꓞꓳ ꓟꓳꓽ ꓥ ꓟꓲ ꓪꓴ-ꓢ ꓡꓰ ꓥꓪ ꓠꓴꓽ ꓔꓯ ꓢꓯꓸ ꓔꓬ ꓝꓸ ꓠꓬꓲ ꓫꓸ ꓟꓴ ꓐꓯ ꓢꓲ ꓠꓲ ꓘꓳ ꓬꓰ ꓟꓴꓽ ꓖꓪꓽ ꓖꓪ ꓠꓬꓲ ꓪꓴ-ꓢ ꓔꓯ ꓟꓲ ꓓꓴꓽ ꓖꓶ ꓠꓬꓲ ꓬꓲ ꓖꓳ ꓡꓱ ꓑꓮꓲ ꓟꓲꓽ ꓗꓪ ꓣꓱꓽ ꓙ ꓠꓬꓲ ꓬꓲ ꓫꓵꓹ ꓙꓵꓽ ꓬꓰˍ ꓟ ꓥ ꓟꓲ ꓪꓴ-ꓢ ꓠꓲꓹ ꓡꓶꓽ ꓓꓽ ꓟ ꓕꓲ ꓟ ꓥ ꓐꓷ꓿ ꓕꓲ ꓗꓪ ꓟꓴꓽ ꓖꓪꓽ ꓕꓳ ꓶ 65 ꓕꓱ 9 ꓝꓲꓸ 11 ꓝꓲꓸ ꓗꓪ ꓡꓳꓸ ꓠꓬꓲˍ ꓕꓯ ꓮ ꓟꓶ ꓠꓬ ꓣꓳꓽ ꓠꓬ ꓮꓽ ꓑꓴ ꓮꓸ ꓒꓵꓽ ꓟꓽ ꓔꓶ ꓤ ꓪ꓾ ꓘꓶꓽ ꓫ ꓜꓻˍ ꓟꓲ ꓟꓽ ꓔꓶ ꓤ ꓪ꓿ ꓖꓳ ꓡꓱ ꓥ ꓟꓲ ꓔꓲ ꓗꓪ 65 ꓕꓱ 9 ꓝꓲꓸ 10 ꓝꓲꓸ ꓗꓪ ꓡꓳꓸ ꓠꓬꓲˍ ꓕꓯ ꓡꓽ ꓘꓶꓽ ꓟꓽ ꓚꓱꓹ ꓔꓯ ꓠꓴ ꓡꓰ ꓟꓶꓽ ꓦ ꓦ ꓡ ꓢꓲ ꓒꓽ ꓡ ꓝꓲ ꓢꓲ ꓠꓲ ꓔꓶ ꓔ ꓟ ꓜꓽ ꓪꓴꓽ ꓡꓳ ꓪꓴꓽ ꓟꓲ ꓡ ꓝꓲ ꓢꓲ ꓜꓽ ꓪ ꓡꓰ ꓝꓲˍ ꓠꓬꓲ ꓪꓴ-ꓢ ꓠꓴ ꓔꓯ ꓫꓸ ꓟꓳ ꓐꓰ ꓮꓽ ꓠꓱ ꓢꓲꓽ ꓫꓬ ꓕꓳ ꓶ ꓐꓳˍ ꓟ ꓦꓬꓼ ꓠꓬꓲ ꓗꓪ ꓠꓬ ꓦ ꓟꓲ ꓣꓲ ꓤˍ ꓟ ꓦꓬꓼ ꓠꓬꓲ ꓥ ꓢꓲ ꓖꓳ ꓡꓱ ꓐꓯˍ ꓐꓷ꓿ ꓮ ꓟꓶ ꓣꓳ ꓜꓶꓻ ꓣꓳ ꓦꓬꓼ ꓠꓬꓲ ꓗꓪ ꓥ ꓟꓲ ꓦ ꓟꓲ ꓣꓲ ꓢꓴˍ ꓟꓲ ꓪꓽ ꓜꓱꓽ ꓪꓽ ꓐꓽ ꓗꓪ ꓔꓬ ꓢꓲ ꓠꓬ ꓦ ꓟꓲ ꓣꓲ ꓢꓴ ꓙꓳˍ ꓥꓳ꓿ ꓪꓴꓸ ꓥ ꓟꓲ ꓡꓳ ꓒꓱ ꓗꓪ ꓔꓬ ꓢꓲ ꓠꓬ ꓦ ꓟꓲ ꓠꓬ ꓟꓽ ꓣꓲ ꓙꓰ ꓪ꓿ ꓦ ꓟꓲ ꓟꓽ ꓣꓲ ꓙꓰ ꓢꓲ ꓕꓲ ꓠꓬꓲ ꓕꓲ ꓠꓬꓲ ꓡꓳ ꓑ ꓦꓲ ꓗꓪ ꓥ ꓡ ꓮꓸ ꓫꓵ ꓦꓲ ꓗꓪ ꓥ ꓡ ꓕꓱ ꓡꓱ ꓐꓰ ꓒꓴ ꓧꓪ ꓜꓽ ꓙꓰ ꓪ꓿ ꓦ ꓟꓲ ꓣꓲ ꓢꓲ ꓧꓪ ꓜꓽ ꓧꓪ ꓓꓳꓻ ꓚꓰꓼ ꓥꓳ ꓐꓯ ꓥꓳ ꓐꓯ ꓠꓯ ꓠꓲ ꓮꓽ ꓑꓴ ꓖꓶ ꓜꓽ ꓠꓲ ꓫꓸ ꓕ ꓑꓳꓸ ꓜꓽ ꓪ ꓟꓽ ꓓ꓿ ꓠꓴ ꓦ ꓟꓬ ꓟꓽ ꓓꓱꓼ ꓡ ꓔ ꓑꓳꓸ ꓜꓽ ꓪ ꓟꓽ ꓓ꓿ ꓘꓶꓽ ꓫ ꓥ ꓟꓲ ꓬꓲ ꓠꓲꓹ ꓛꓵꓼ ꓥ ꓟꓲ ꓬꓲ ꓝꓲꓸ ꓬꓲ ꓝꓲꓸ ꓓꓰꓽ ꓓꓰꓽ ꓜꓽ ꓪ ꓓ ꓥ꓿ ꓖꓳ ꓡꓱ ꓥ ꓟꓲ ꓡꓳ ꓒꓱ ꓗꓪ ꓔꓬ ꓟ ꓡ ꓞꓳ ꓐꓴ ꓠꓬ ꓒꓴ ꓗꓪ ꓚꓳꓸ ꓪꓴꓽˍ ꓟ ꓑꓶꓸ ꓓꓴ ꓙꓵꓻ ꓔꓲ ꓗꓪ ꓙꓰ ꓕꓯ ꓠꓴ ꓮ ꓡꓲ ꓕꓲ ꓢꓶꓽ ꓟ ꓢꓲ ꓠꓵˍ ꓮ ꓡꓲ ꓕꓲ ꓫꓵꓽ ꓟ ꓢꓲ ꓠꓵˍ ꓐꓯˍ ꓟ ꓢ ꓢꓲˍ ꓡꓰ ꓢꓲ ꓣꓳ ꓤ ꓕꓲ ꓗ ꓳꓸ ꓟ ꓳꓸ ꓡꓰ ꓜꓶꓻ ꓦꓬꓼ ꓠꓬꓲ ꓠꓬꓲꓸ ꓟꓲ ꓣꓳ ꓜꓶꓻ ꓦꓬꓼ ꓠꓬꓲ ꓗꓪ ꓠꓬ ꓦ ꓟꓲ ꓘꓳˍ ꓟ ꓟꓽ ꓥ ꓪ꓿ ꓒꓴ ꓗꓪ ꓚꓳꓸ ꓠꓲ ꓪꓴꓻ ꓤ ꓪꓴꓻ ꓓꓳꓻˍ ꓟ ꓮ ꓕꓽ ꓤ ꓠꓲ ꓫꓸ ꓡꓰ ꓖꓳ ꓕꓽ ꓕꓱ ꓡꓱ ꓢ ꓢ ꓤ ꓮꓽ ꓠꓱ ꓟ ꓔꓯ ꓐꓯ ꓠꓬ ꓠꓬꓲꓸ ꓟꓲ ꓣꓳ ꓦꓬꓼ ꓠꓬꓲ ꓗꓪ ꓪ ꓜꓲ ꓢ ꓥ꓿ ꓖꓳ ꓡꓱ ꓗꓹ ꓟ ꓑꓶꓸ ꓓꓴ ꓪꓴ-ꓢ ꓔꓯ ꓫꓸ ꓟꓴ ꓥꓪ ꓠꓴꓽ ꓜꓶꓻ ꓥꓪ ꓠꓴꓽ ꓦꓬꓼ ꓠꓬꓲ ꓕꓱ ꓟ ꓠꓯꓸꓼ ꓗꓪ ꓕꓱ ꓡꓱ ꓫꓵꓽ ꓬꓲ ꓜꓶꓻ ꓗꓪ ꓔꓬ ꓪ ꓠꓬꓲ ꓪꓴ-ꓢ ꓠꓴ ꓔꓯ ꓫꓸ ꓟꓴ ꓐꓯ ꓓꓴ ꓟ ꓣꓳ ꓕꓱ ꓡꓱ ꓐꓯ ꓙꓰ ꓙꓳ꓿ ꓮ ꓡꓲꓳ ꓐꓯ ꓠꓬ ꓞꓳ ꓟꓳꓽ ꓦꓬꓼ ꓠꓬꓲ ꓗꓪ ꓦ ꓟꓲ ꓬꓲꓻ ꓜꓽ ꓟ ꓠꓯꓼ ꓮꓽ ꓘꓶꓸ ꓪꓴꓽ ꓧꓶ ꓥ꓿ ꓠꓬ ꓢꓶꓽ ꓗꓪ ꓠꓸ ꓑꓳ ꓘꓴꓻ ꓙ ꓬꓲꓻ ꓑꓵꓸ ꓠꓬ ꓝꓲ ꓓꓵꓽ ꓡ ꓟ ꓐꓯ ꓡꓰ ꓐꓯ ꓖꓴ ꓟꓽ ꓓ꓿ ꓦ ꓟꓲ ꓠꓷꓹ ꓢꓴ ꓑꓶꓸ ꓫꓴꓸ ꓟꓲ ꓟꓽ ꓢꓴ ꓕꓱ ꓫꓵꓽ ꓠꓽ ꓮꓽ ꓡꓴꓽ ꓟ ꓢꓲ ꓞꓳ ꓤ ꓟ ꓮ ꓡꓲ ꓟ ꓢꓲ ꓮꓽ ꓡꓴꓽ ꓮꓸ ꓠꓬꓲ ꓮ ꓡꓲ ꓚꓬꓹ ꓟꓽ ꓠ ꓗꓪ ꓛꓲ ꓠꓱꓸ ꓦꓱꓽ ꓡ ꓑ ꓛꓲ ꓬꓰ ꓕꓱ ꓡꓱ ꓗꓷ ꓡꓰꓳ ꓫꓵꓽ ꓦꓬꓼ ꓠꓬꓲ ꓕꓱ ꓡꓱ ꓢꓯꓼ ꓩꓴ ꓠ ꓔ ꓓꓴ ꓟ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓳꓸ ꓠꓬꓲ ꓗꓪ ꓛꓲ ꓟꓽ ꓢꓯꓼ ꓩꓴ ꓥ ꓟꓲ ꓕꓲ ꓠꓬꓲ ꓡꓰ ꓕꓲ ꓠꓬꓲ ꓗꓪ ꓪꓴ-ꓢ ꓡꓰ ꓦꓵꓻ ꓙ ꓔꓬ ꓢꓲ ꓜꓽ ꓪ ꓓꓳ ꓪ ꓝꓲˍ ꓠꓬꓲ ꓪꓴ-ꓢ ꓪꓽ ꓠꓴ ꓔꓯ ꓫꓸ ꓟꓴ ꓐꓯ ꓓꓴ ꓟ ꓜꓽ ꓓꓴ ꓓꓳ ꓓꓴ ꓖꓪꓽ ꓓꓴ ꓬꓲ ꓫꓵꓹ ꓙꓵꓽ ꓑꓶꓸ ꓓꓴ ꓪꓴ-ꓢ ꓠꓴ ꓔꓯ ꓫꓸ ꓟꓴ ꓐꓰ ꓬꓲ ꓡꓰ ꓐꓯ ꓙꓲꓽ ꓙꓳ ꓥ꓿ ꓮꓳ ꓟ ꓠꓬ ꓠꓬꓲ ꓘꓶꓽ ꓢ ꓘꓶꓽ ꓕꓲ ꓘꓶꓽ ꓗꓪ ꓠꓬ ꓮ ꓟꓶ ꓣꓳ ꓜꓶꓻ ꓣꓳ ꓦꓬꓼ ꓠꓬꓲ ꓗꓪ ꓠꓻ ꓫꓵꓽ ꓬꓲ ꓫꓵꓹ ꓙꓽ ꓟꓬ ꓙꓳ꓿ ꓕꓱ ꓟ ꓠꓬ ꓟꓴꓽ ꓖꓪ ꓕꓳ ꓶ 91 ꓕꓱ ꓗꓪ ꓣꓳ ꓮ ꓕꓯꓽ ꓟꓲ ꓢꓷꓸ ꓔ ꓟ ꓐꓰ ꓕꓲ ꓡꓰ ꓥ ꓡꓳ꓿ 5 ꓝꓲꓸ 6 ꓝꓲꓸ ꓠꓯꓸꓼ ꓗꓪ ꓠꓻ ꓫꓵꓽ ꓬꓲ ꓫꓵꓹ ꓙꓽ ꓟꓬ ꓙꓳ ꓡ ꓥ ꓟꓲ ꓟꓴꓽ ꓡꓳ ꓕꓯ ꓐꓬ ꓡꓰ ꓓꓴ ꓢ ꓘꓪ ꓕꓯ ꓟ ꓦ ꓐ ꓛꓲ ꓡꓰ ꓠꓴ ꓔꓯ ꓟꓽ ꓔꓶꓸ ꓡ ꓝꓲ꓾ ꓟꓴꓽ ꓞꓹ ꓡꓰ ꓠꓴ ꓔꓯ ꓟꓽ ꓞꓹ ꓡ ꓝꓲ꓾ ꓠꓻ ꓓꓴ ꓠꓻ ꓫꓵꓽ ꓠꓻ ꓙꓵꓽ ꓠꓻ ꓓꓵꓽ ꓠꓻ ꓧꓶ ꓗꓪ ꓐꓰ ꓠꓴ ꓔꓯ ꓚꓬꓴ ꓙ ꓥꓳ ꓐꓯˍ ꓟ ꓠꓬ ꓠꓬꓲꓸ ꓟꓲ ꓣꓳ ꓜꓴꓻ ꓕꓱ ꓡꓱ ꓪ ꓢꓯꓸ ꓔꓬ ꓙꓰ ꓐ ꓡ ꓢꓯꓸ ꓔꓬ ꓐ ꓡ ꓳꓸ ꓠꓬꓲ ꓪꓴ-ꓢ ꓔꓯ ꓫꓸ ꓟꓴ꓿ ꓠꓻ ꓓꓴ ꓚꓳ ꓡꓳ ꓡꓳ ꓗꓪ ꓠꓻ ꓓꓴ ꓙꓳˍ ꓥ ꓟꓲ ꓥꓪ ꓠꓴꓽ ꓟꓽ ꓠꓻ ꓟꓽ ꓒꓬꓽ ꓢꓯꓸ ꓔꓬ ꓪ ꓠꓬꓲ ꓫꓸ ꓟꓴ꓿ ꓠꓻ ꓓꓴ ꓙꓳˍ ꓥ ꓟꓲ ꓓꓻ ꓡꓰ ꓢꓲ ꓠꓴ ꓔꓯ ꓫꓱꓸ ꓖꓶ ꓪ ꓠꓬꓲ ꓪꓴ-ꓢ ꓠꓴ ꓔꓯ ꓫꓸ ꓟꓴ꓿ ꓕꓱ ꓡꓱ ꓐꓯ ꓙꓲꓽ ꓙꓳ ꓥ꓿ ꓮ ꓡꓲꓳ ꓐꓯ ꓠꓬ ꓠꓱꓸ ꓐꓯꓼ ꓕꓲ ꓟꓵꓽ ꓟꓵꓽ ꓗꓪ ꓠꓬ ꓕꓲ ꓠꓬꓲ ꓡꓰ ꓕꓲ ꓠꓬꓲ ꓞꓳ ꓤ ꓡꓰ ꓔꓵꓸ ꓖꓴ ꓟꓽ ꓓ꓾ ꓫꓵꓻ ꓟ ꓐꓯ ꓖꓴ ꓟꓽ ꓓ꓿ ꓬꓲ ꓖꓳ ꓡꓱ ꓥꓳ꓿ ꓖꓳ ꓡꓱ ꓥ ꓟꓲ ꓣꓳ ꓔꓯ ꓟꓽ ꓫꓵꓻ ꓟꓽ ꓠ ꓢꓯꓸ ꓔꓬ ꓝꓲˍ ꓟ ꓑꓶꓸ ꓓꓴ ꓪꓴ-ꓢ ꓠꓴ ꓔꓯ ꓫꓸ ꓟꓴ ꓪ꓿ ꓠꓴ ꓡꓰ ꓥꓪ ꓠꓴꓽ ꓔꓯ ꓢꓯꓸ ꓔꓬ ꓝꓲˍ ꓠꓬꓲ ꓠꓻ ꓫꓵꓽ ꓠꓻ ꓙꓵꓽ ꓗꓪ ꓐꓰ ꓥ ꓟꓲ ꓥꓪ ꓠꓴꓽ ꓔꓯ ꓚꓬꓴ ꓙ ꓡ ꓢꓲ ꓟꓽ ꓠ ꓟꓽ ꓒꓬꓽ ꓔꓬ ꓪ ꓠꓬꓲ ꓪꓴ-ꓢ ꓠꓴ ꓔꓯ ꓫꓸ ꓟꓴ ꓕꓱ ꓐꓯ ꓙꓲꓽ ꓙꓳ꓿ ꓮꓸ ꓫꓵ ꓪꓴꓸ ꓠꓬꓲ ꓡꓱꓼ ꓜꓴ ꓛꓲ ꓤ ꓠꓽ ꓫꓸ ꓟꓴ ꓐꓯ ꓠꓬꓲ ꓟꓽ ꓟꓶ ꓪ꓿ ꓞꓳ ꓦ ꓟ ꓧꓹ ꓖꓶ ꓕꓽ ꓠꓽ ꓫꓸ ꓟꓴˍ ꓟꓲ ꓐꓯ ꓟꓽ ꓠ꓾ ꓫꓱꓸ ꓖꓶˍ ꓟꓲ ꓫꓱꓸ ꓖꓶ ꓟꓽ ꓠ꓾ ꓡꓯꓼ ꓫꓴˍ ꓟꓲ ꓧꓪ ꓟꓽ ꓠ꓾ ꓮꓸ ꓫꓵˍ ꓟꓲ ꓬꓰ ꓟꓽ ꓠ꓾ ꓪꓴꓽ ꓧꓶ ꓠꓽ ꓖꓰ ꓟ ꓓꓰꓽ ꓥ ꓪ꓿ ꓖꓳ ꓠꓬꓲ ꓣꓳ ꓔꓯ ꓦꓬꓼ ꓠ ꓠꓬꓲ ꓠ ꓝꓲ ꓢꓲ ꓕꓱ ꓡꓱ ꓪꓴ-ꓢ ꓬꓲ ꓟꓲꓽ ꓗꓪ ꓥ ꓟꓲ꓾ ꓡꓯꓼ ꓒꓯꓹ ꓟꓲꓽ ꓗꓪ ꓥ ꓟꓲ꓾ ꓮꓸ ꓫꓵ ꓮꓸ ꓫꓵ ꓟꓲꓽ ꓗꓪ ꓥ ꓟꓲ꓾ ꓕꓱ ꓡꓱ ꓐꓰ ꓮꓸ ꓔꓲꓸ ꓔꓲꓸ ꓤ ꓔ ꓙ ꓠꓹ ꓟ ꓬꓲ ꓙꓵꓹ ꓖꓶ ꓡ ꓠꓬꓲ ꓪꓴ-ꓢ ꓠꓴ ꓔꓯ ꓫꓸ ꓟꓳ ꓐꓰ ꓐꓯ ꓙꓲꓽ ꓙꓳ ꓥ꓿ ꓝꓮꓲ ꓕꓲ ꓧꓶ ꓠꓬꓲꓸ ꓟꓲ ꓪꓴ-ꓢ ꓤ ꓠꓱ ꓐꓴ ꓫꓸ ꓟꓳ ꓙꓲꓽ ꓙꓳˍ ꓟ ꓠꓬ ꓪꓴ-ꓢ ꓠꓴ ꓥꓪ ꓠꓴꓽ ꓜꓶꓻ ꓦꓬꓼ ꓠꓬꓲ ꓠꓯꓸꓼ ꓗꓪ ꓶꓼ ꓓꓳ ꓫꓱꓹ ꓓꓳ ꓕꓱ ꓟ ꓔꓯ ꓘꓳ ꓣꓴˍ ꓟ ꓜꓶꓻ ꓠꓯꓸꓼ ꓗꓪ ꓥꓪ ꓠꓴꓽ ꓔꓯˍ ꓟꓲ ꓕꓱ ꓗꓪ ꓦꓵꓻ ꓡ ꓝꓲˍ ꓠꓬꓲ ꓪꓴ-ꓢ ꓠꓴ ꓔꓯ ꓫꓸ ꓟꓳ ꓕꓱ ꓐꓯ ꓙꓲꓽ ꓙꓳ꓿ ꓮꓽ ꓠꓱ ꓞꓳ ꓟꓳꓽ ꓦꓬꓼ ꓠꓬꓲ ꓗꓪ ꓮꓽ ꓠꓱ ꓮ ꓑ ꓮꓸ ꓒꓲꓽ ꓦꓬꓼ ꓠꓬꓲ ꓗꓪ ꓮꓸ ꓒꓲꓽ ꓓꓯꓽ ꓢ ꓮꓽ ꓡꓯꓹ ꓦꓬꓼ ꓠꓬꓲ ꓗꓪ ꓦꓵꓻ ꓡ ꓚꓬ ꓐꓯ ꓣꓳ ꓪꓴ-ꓢ ꓔꓯ ꓦ ꓡꓱ ꓪ ꓟꓽ ꓓ꓿ ꓦꓲ ꓠꓬꓲ ꓣꓳ ꓜꓶꓻ ꓦꓬꓼ ꓠꓬꓲ ꓗꓪ ꓶꓼ ꓓꓳ ꓫꓱꓹ ꓓꓳˍ ꓟꓲ ꓣꓳ ꓔꓯ ꓛꓲ ꓡ ꓢꓲ ꓠꓲ ꓪꓴ-ꓢ ꓐꓯ ꓘꓶˍ ꓟꓲ ꓣꓳ ꓔꓯ ꓟꓸ ꓡ ꓢꓲ ꓠꓬꓲꓸ ꓟꓲ ꓣꓳ ꓪꓴ-ꓢ ꓤ ꓠꓱ ꓒꓬꓱꓼ ꓡ ꓟ ꓬꓲ ꓙꓲꓽ ꓟ ꓔꓯ ꓕꓱ ꓡꓱ ꓣꓳ ꓔꓯ ꓥ ꓟꓲ ꓪꓴꓸ ꓗꓪ ꓕꓳ ꓢꓷ ꓡ ꓝꓲ ꓢꓲ ꓪꓴꓸ ꓗꓪ ꓦꓵꓻ ꓡ ꓝꓲˍ ꓠꓬꓲ ꓪꓴ-ꓢ ꓔꓯ ꓫꓸ ꓟꓳ꓿ ꓠꓬꓲꓸ ꓟꓲ ꓪꓴꓸ ꓟ ꓡꓰ ꓟꓽ ꓞꓲ ꓣꓳ ꓮ ꓑ ꓮ ꓬꓽ ꓮꓽ ꓐꓽ ꓮ ꓟ ꓦ ꓡꓱ ꓢꓴ ꓦꓲ ꓘꓴꓽ ꓗꓪ ꓦꓵꓻ ꓡ ꓕꓽ ꓣꓳ ꓥ ꓟꓲ ꓦ ꓡꓱ ꓢꓴ ꓒꓬꓱꓼ ꓡꓳ ꓡꓯ ꓥ꓿ ꓦ ꓡꓱ ꓢꓴ ꓬꓲ ꓦꓲ ꓘꓴꓽ ꓗꓪ ꓦꓵꓻ ꓡ ꓟ ꓑꓶꓸ ꓓꓴ ꓪꓴ-ꓢ ꓠꓴ ꓔꓯ ꓫꓸ ꓟꓳ꓿ ꓪꓴ-ꓢ ꓔꓯ ꓛꓴꓽ ꓙꓳ ꓢꓴ ꓥ ꓠꓬ ꓖꓪ ꓪꓴ-ꓢ ꓔꓯ ꓒꓳꓹ ꓔꓳꓹ ꓢꓴ ꓬꓲ ꓦꓲ ꓘꓴꓽ ꓦꓵꓻ ꓡ ꓥꓳ ꓐꓯ ꓠꓬ ꓪꓴ-ꓢ ꓙ ꓖꓴ ꓟ ꓣꓳ ꓮ ꓡꓲ ꓢꓷꓸ ꓟꓽ ꓢꓷꓸ ꓡ ꓪ꓿ ꓪꓴ-ꓢ ꓔꓯ ꓗꓸ ꓧꓪ ꓢꓴ ꓢꓲ ꓒꓽ ꓬꓰ-ꓢꓴ ꓔꓯ ꓒꓳꓹ ꓔꓳꓹ ꓢꓴ ꓬꓲ ꓤ ꓬꓲ ꓠꓱ ꓒꓬꓱꓼ ꓡ ꓐꓯ ꓣꓳ ꓖꓳ ꓡꓱ ꓒꓳꓹ ꓔꓳ ꓗ ꓠꓬꓲ ꓟ ꓓꓰꓽ ꓥꓳ꓿ ꓖꓳ ꓠꓬꓲ ꓣꓳ ꓐꓯ ꓠꓲꓹ ꓫꓸ ꓟ ꓠꓬ ꓦ ꓡꓱ ꓢꓴ ꓦꓲ ꓘꓴꓽ ꓗꓪ ꓮ ꓑ ꓮ ꓬꓽ ꓮꓽ ꓐꓽ ꓮ ꓟ ꓐꓴ ꓦ ꓡꓱˍ ꓟ ꓑꓶꓸ ꓓꓴ ꓥꓪ ꓠꓴꓽˍ ꓟꓲ ꓪꓴꓸ ꓗꓪ ꓦꓵꓻ ꓪ ꓡ ꓟ ꓑꓶꓸ ꓓꓴ ꓥꓪ ꓠꓴꓽ ꓔꓯˍ ꓟꓲ ꓞꓲꓼ ꓣꓳˍ ꓕꓯ ꓡꓰ ꓮ ꓟ ꓐꓴ ꓮꓽ ꓐꓽ ꓐꓴ ꓠꓲ ꓦ ꓙ ꓖꓴ ꓗꓪ ꓪꓴ-ꓢ ꓙ ꓖꓴ ꓪ ꓕꓱ ꓡꓱ ꓟꓸ ꓖꓶ ꓡ ꓠꓬꓲ ꓠꓬꓲꓸ ꓟꓲ ꓪꓴ-ꓢ ꓠꓴ ꓔꓯ ꓙꓳ ꓒꓵꓽ ꓗꓪ ꓟ ꓐꓰ ꓠꓴ ꓔꓯ ꓫꓱꓸ ꓖꓶ ꓗꓪ ꓟ ꓠꓴ ꓢꓯꓼ ꓟꓬ ꓟꓸ ꓟꓲ ꓕꓱ ꓟ ꓘꓳ ꓣꓴ ꓗꓪ ꓟ ꓤ ꓠꓱ ꓒꓬꓱꓼ ꓡ ꓠꓬꓲ ꓪꓴ-ꓢ ꓠꓴ ꓔꓯ ꓮꓽ ꓘꓶꓸ ꓫꓸ ꓟꓳ ꓣꓳ ꓕꓱ ꓡꓱ ꓐꓯ ꓠ ꓔ ꓪ꓿ ꓮꓸ ꓫꓵ ꓪꓴꓸ ꓠꓬꓲ ꓥ ꓡ ꓟꓽ ꓦ ꓡꓱ ꓡꓱ ꓠꓬꓹ ꓚꓰꓼ ꓥꓳ ꓐꓯ ꓥꓳ ꓐꓯ ꓠꓬ ꓟꓲꓽ ꓟꓲ ꓟ ꓠꓬꓲꓸ ꓟꓲ ꓖꓱ ꓠꓬꓲꓸ ꓟꓲ ꓓꓳ ꓡ ꓟ ꓪꓴꓸ ꓡꓯꓼ ꓕꓲ ꓢꓷꓸ ꓥꓳ꓿ ꓖꓳ ꓡꓱ ꓥ ꓟꓲ ꓪꓴ-ꓢ ꓤ ꓠꓱ ꓒꓬꓱꓼ ꓡ ꓕꓯ ꓮ ꓟꓬ ꓫꓵꓽ ꓢꓷꓸ ꓡ ꓟꓲꓽ ꓟꓲ ꓟ ꓮ ꓡꓲ ꓟ ꓠꓲ ꓚꓰꓼ ꓮ ꓠꓬ ꓠꓬꓲ ꓕꓲ ꓠꓬꓲ ꓟ ꓔꓯ ꓚꓰꓼ ꓬꓲ ꓚꓰꓼ ꓪꓴꓸ ꓕꓳ ꓗꓪ ꓟꓸ ꓩꓴ ꓡꓺꓳ꓿ ꓟꓴꓽ ꓗꓪ ꓟꓲ ꓠꓯ ꓕꓱ ꓪꓴꓻ ꓟ ꓔꓯ ꓠꓬ ꓛꓳꓽ ꓠꓬꓲˍ ꓡꓰ ꓚꓰꓼ ꓢꓲ ꓫꓵꓽ ꓠꓬꓲ ꓕꓲ ꓠꓬꓲ ꓗꓪ ꓪꓴ-ꓢ ꓡꓰ ꓠꓽ ꓢꓲ ꓠꓲ ꓶꓼ ꓥꓳꓽ ꓙꓱꓽ ꓖꓶˍ ꓥ ꓐꓯˍ ꓟ ꓮꓽ ꓙꓵ ꓟꓳ-ꓫꓬ ꓡ꓿ ꓬꓲ ꓪꓴꓸ ꓕꓽ ꓞꓳ ꓑ ꓤ ꓟꓶ ꓕꓯ ꓓꓳ ꓡ ꓥ꓾ ꓤ ꓟꓶ ꓤ ꓟꓶ ꓕꓯ ꓓꓳ ꓡ ꓥ ꓐꓯ ꓠꓴ ꓟ ꓕꓱ ꓡꓱ ꓚꓲꓸ ꓚ ꓡꓯꓽ ꓘꓳ ꓡ ꓪ꓿ ꓮ ꓣ ꓟ ꓬꓲ ꓩꓴ ꓟ ꓟꓶ ꓕꓯ ꓩꓴ ꓡ ꓡ꓾ ꓬꓲ ꓟ ꓟ ꓟꓶ ꓕꓯ ꓐꓲ ꓡ ꓡ꓾ ꓙꓳ ꓡ ꓡ ꓐꓯˍ ꓟ ꓔꓯ ꓕꓱ ꓡꓱ ꓚꓲꓸ ꓚ ꓡ ꓕꓽ ꓚꓰꓼ ꓢꓴ ꓕꓲ ꓣꓳ ꓔꓬ ꓟ ꓔꓯ ꓢꓷꓸ ꓪ ꓓꓻ꓿ ꓪꓴꓸ ꓠꓬꓲ ꓮꓸ ꓓꓯꓽ ꓔꓯ ꓚꓰꓼˍ ꓟ ꓦꓬꓼ ꓠꓬꓲ ꓕꓱ ꓟ ꓔꓯ ꓣꓳ ꓢꓷꓸ꓿ ꓮ ꓡꓲ ꓢꓲ ꓮꓸ ꓓꓯꓽ ꓒꓬꓱꓼ ꓡ ꓠ ꓘꓶꓻ ꓗꓪ ꓢꓯꓼ ꓦ ꓧꓳꓽ꓿ ꓬꓲ ꓪꓽ ꓡꓰ ꓢꓲ ꓤ ꓟꓶ ꓤ ꓕꓲ ꓣꓳ ꓚꓰꓼ ꓓꓳ ꓡ꓿ ꓮꓸ ꓓꓯꓽ ꓔꓯ ꓕꓲ ꓑꓹ ꓤ ꓫꓵꓻ ꓝꓲ ꓬꓲꓼ ꓟꓶ ꓡꓲꓽ ꓡꓰꓳ ꓐꓯˍ ꓟ ꓕꓲ ꓑꓹ ꓤ ꓫꓵꓻ ꓝꓲ ꓫꓵꓽ ꓥꓳ꓿ ꓖꓳ ꓢꓲ ꓠꓲ ꓪꓴꓸ ꓗꓪ ꓠꓲ ꓖꓴ ꓕꓲ ꓛꓲ ꓣꓳ ꓤ ꓟꓶ ꓤ ꓕꓲ ꓣꓳ ꓫꓬꓹ ꓓꓳ ꓡ꓿ ꓬꓲ ꓚꓰꓹ ꓟ ꓪꓴꓸ ꓡꓰ ꓫꓬꓹ ꓢꓴ ꓮꓽ ꓟ ꓥ꓿ ꓢ ꓣꓳ ꓕꓲ ꓗꓳꓹ ꓓꓵꓽ ꓟ ꓪꓴ-ꓢ ꓥꓳ꓿ ꓠꓲꓽ ꓪ ꓔꓲꓸ ꓟ ꓗꓪ ꓚꓳꓸ ꓒꓬꓱꓼ ꓡ ꓐꓯ ꓕꓯ ꓬꓲ-ꓢ-ꓬ ꓕꓳ ꓶ 14 ꓕꓱ ꓠꓯꓸꓼ ꓗꓪ 12 ꓝꓲꓸ ꓗꓪ ꓥ꓿ ꓥꓪ ꓠꓬ ꓘꓶꓽ ꓘꓹ ꓠꓲꓹ ꓘꓹ ꓟ ꓥꓪꓽ ꓘꓶꓽ ꓘꓶꓽ ꓘꓹ ꓗꓷ ꓟ ꓑꓶꓸ ꓓꓴ ꓥꓪ ꓠꓬ ꓪꓴ-ꓢ ꓬꓲ ꓗꓴ ꓤ ꓐꓴ ꓕꓯꓽ ꓢꓲ ꓗꓪ ꓙꓵꓽ ꓠꓬꓲꓸ ꓕꓲ ꓔꓶˍ ꓥꓳ꓿ ꓥꓪ ꓠꓬ ꓟꓴˍ ꓟ ꓪꓽ ꓚꓲ ꓕꓯꓽ ꓢꓲ ꓗꓪ ꓠꓬꓲꓸ ꓠꓸ ꓥꓳ꓿ ꓥꓪ ꓠꓬ ꓟꓴ ꓗꓴꓸ ꓕꓯꓽ ꓢꓲ ꓟꓴˍ ꓟ ꓗꓪ ꓓꓯ ꓙꓰˍ ꓥꓳ ꓐꓰ ꓬꓲ ꓫꓵꓹ ꓙꓰ ꓘꓶꓽ ꓘꓹ ꓟ ꓑꓶꓸ ꓓꓴ ꓠꓲꓽ ꓒꓬꓱꓼ ꓡ ꓝꓲˍ ꓟ ꓬꓲ-ꓢ-ꓬ ꓕꓳ ꓶ ꓗꓪ ꓣꓳ ꓔꓯ ꓐꓳ ꓖꓶ ꓡ꓿ ꓠꓲꓽ ꓮ ꓡꓲ ꓗꓪ ꓐꓰ ꓓꓳ ꓡ꓾ ꓠꓲꓽ ꓠꓬ ꓟꓴꓽ ꓗꓪ ꓝꓲ ꓓꓴ ꓚꓰꓹ ꓕꓯ ꓡꓰ ꓪꓴ-ꓢ ꓡꓰ ꓚꓰꓼ ꓔ ꓟ ꓥ ꓪ꓿ ꓮꓸ ꓓꓯꓽ ꓡꓰ ꓗꓪ ꓐꓰ ꓓꓳ ꓡ꓿ ꓮ ꓕꓯ ꓬꓰ-ꓢꓴ ꓠꓬ ꓮ ꓡꓲ ꓐꓯ ꓢꓲ ꓤ ꓟꓶ ꓡꓯꓸ ꓛꓲ ꓟ ꓡꓲ ꓗꓳ ꓓꓱꓽ ꓗꓪ ꓮ ꓡꓲ ꓢꓲ ꓦꓵꓻ ꓡ꓿ ꓕꓱ ꓟ ꓠꓬ ꓦ ꓡꓱ ꓧꓪꓽ ꓠꓲꓹ ꓢꓲ ꓠꓲ ꓪꓴ-ꓢ ꓤ ꓠꓱ ꓒꓬꓱꓼ ꓡ ꓢꓲ ꓪꓴ-ꓢ ꓕꓳ ꓶ ꓔꓯ ꓢꓷꓸ ꓠꓲ ꓟ ꓑꓶꓸ ꓓꓴ ꓕꓱ ꓟꓬ ꓫꓵꓽ ꓟ ꓙꓵꓽ ꓢꓷꓸ꓿ ꓟꓸ ꓟꓽ ꓠ ꓢꓴ ꓐꓱ ꓶ ꓠꓬ ꓠꓲꓽ ꓪ ꓔꓲꓸ ꓐꓰ ꓬꓲ ꓝꓲ ꓓꓴ ꓐꓴ ꓐꓱ ꓶ ꓮꓸ ꓔꓳꓸ ꓛꓬꓼ ꓟꓵꓽ ꓙꓽ ꓖꓶ ꓔ ꓟ ꓠꓬ ꓮ ꓡꓲ ꓢꓲ ꓙꓽ ꓖꓶ ꓔ ꓟ ꓮꓽ ꓙꓵ ꓣꓳ ꓢꓷꓸ꓿ ꓟꓽ ꓦ ꓡꓱ ꓕꓯ ꓪꓴ-ꓢ ꓙ ꓖꓴ ꓟꓽ ꓢꓷꓸ꓾ ꓕꓱ ꓫꓬꓹ ꓫꓵꓽ ꓟꓽ ꓢꓷꓸ꓾ ꓕꓱ ꓫꓬꓹ ꓫꓵꓽ ꓟꓽ ꓢꓷꓸ꓿ ꓮꓸ ꓫꓵ ꓡꓰ ꓢꓲ ꓜꓲꓼ ꓡꓰ ꓓꓯꓹ ꓙꓳ ꓡ꓾ ꓮꓸ ꓫꓵ ꓓꓯꓹ ꓙꓳ ꓡ꓿ ꓟꓶ ꓟꓽ ꓠ ꓢꓴ ꓔꓯ ꓧꓪ ꓠꓲ ꓞꓳ ꓤ ꓟ ꓚꓬꓹ ꓟꓬꓽ ꓙꓳ ꓒꓬꓱꓼ ꓡ ꓥ꓿ ꓳ ꓡꓱ ꓐꓯ ꓗꓽ ꓖꓰ ꓡ꓿ ꓚꓰꓼ ꓢꓴ ꓔꓯ ꓡꓰ ꓟꓽ ꓢꓷꓸ꓾ ꓫꓬꓻ ꓢꓴ ꓔꓯ ꓡꓰ ꓟꓽ ꓢꓷꓸ꓿ ꓬꓲ ꓖꓳ ꓡꓱ ꓖꓳ ꓳ ꓟ ꓠꓬ ꓠꓯ ꓞꓲꓼ ꓗꓪ ꓔꓬ ꓤ ꓪꓴ-ꓢ ꓤ ꓠꓱ ꓒꓬꓱꓼ ꓡ ꓟ ꓑꓶꓸ ꓓꓴ ꓠꓬꓲꓸ ꓟꓲ ꓪꓴ-ꓢ ꓔꓯ ꓙꓳ ꓒꓵꓽ ꓗꓴꓸ ꓡ꓿ ꓟꓲ ꓕꓯ ꓡꓰ ꓟꓳꓻ ꓗꓸ ꓠꓯꓸ ꓡꓰ ꓟꓳꓻ ꓳ ꓡꓱ ꓟꓳꓻ ꓐ ꓡ ꓟ ꓑꓶꓸ ꓓꓴ ꓪꓴ-ꓢ ꓠꓴ ꓔꓯ ꓫꓸ ꓟꓳ ꓐꓰ ꓣꓳ ꓠꓬ ꓫꓸ ꓟꓳ ꓑꓮꓲ ꓬꓰ ꓕꓯ ꓕꓱ ꓟꓬ ꓫꓵꓽ ꓪꓴꓸ ꓠꓬꓲ ꓪꓴ-ꓢ ꓔꓯ ꓫꓸ ꓟꓳ ꓐꓰ ꓐꓯ ꓙꓲꓽ ꓙꓳ ꓥ꓿ ꓖꓳ ꓟ ꓡꓰ ꓟꓽ ꓞꓲ ꓠꓬꓲꓸ ꓟꓲ ꓢꓯꓼ ꓦ ꓔꓬ ꓢꓲ ꓙꓰ ꓙꓰ ꓡꓽ ꓡ ꓬꓰ ꓐ ꓡ ꓢꓯꓸ ꓔꓬ ꓪ ꓠꓬꓲ ꓪꓴ-ꓢ ꓔꓯ ꓫꓸ ꓟꓳ꓿ ꓠꓬꓲꓸ ꓟꓲ ꓣꓳ ꓦꓲ ꓟꓽ ꓙꓳˍ ꓥ ꓟꓲ ꓣꓳ ꓦꓲ ꓚꓵ ꓟꓽ ꓥ ꓟꓲ ꓠꓴ ꓠꓬꓹ ꓔ ꓑꓳꓸ ꓠꓬ ꓠꓴ ꓦꓲ ꓥꓳ꓿ ꓮ ꓡꓲ ꓟ ꓦꓲ ꓥ ꓡꓰ ꓥ ꓦꓲ ꓥꓪ ꓢꓲ ꓠꓬꓹ ꓡꓰ ꓠꓬꓹ ꓢ ꓢ ꓕꓱ ꓡꓱ ꓠꓬꓹ ꓠꓸ ꓕꓽ ꓪ ꓟ ꓦꓲ ꓥꓳ꓿ ꓟꓲ ꓠꓯ ꓗꓪ ꓠꓬ ꓦꓲ ꓐꓬꓱ 13 ꓕꓱ 14 ꓝꓲ ꓗꓪ ꓠꓬ ꓕꓶˍ ꓟ ꓡꓳ ꓒꓱ ꓟꓽ ꓙꓳ꓿ ꓣꓳ ꓠꓬ ꓪꓰ ꓤ ꓡꓰ ꓥ꓿ ꓮ ꓔꓳ ꓡꓰ ꓥꓳ꓿ ꓟꓲ ꓠꓯ ꓠꓬ ꓕꓲ ꓞꓲꓼ ꓕꓲ ꓑ ꓕꓲ ꓡꓰ ꓕꓲ ꓑ ꓗꓴꓸ ꓙꓰ ꓕꓲ ꓑ ꓗꓷ ꓠꓬ ꓢ ꓠꓬꓹ ꓔꓲ꓾ ꓕꓲ ꓑ ꓗꓴꓸ ꓙꓰ ꓕꓲ ꓑ ꓗꓷ ꓠꓬ ꓢ ꓠꓬꓹ ꓔꓲ ꓪꓴꓸ ꓡꓯꓼ ꓥꓳ꓿ ꓟꓲ ꓠꓯ ꓟ ꓟꓯꓼ ꓬꓰ ꓟꓽ ꓙꓲ꓿ ꓫꓵꓻ ꓘꓪ ꓡꓰ ꓠꓬ ꓪꓴꓽ ꓕꓲ ꓕꓷꓹ ꓡꓰ ꓔꓯꓹ ꓬꓰ ꓟꓽ ꓙꓲ꓿ ꓕꓱ ꓡꓱ ꓛꓬꓻ ꓦꓲ ꓗ ꓟ ꓓꓰꓽ ꓥꓳ꓿ ꓣꓳ ꓠꓬꓹ ꓣꓳ ꓠꓬꓹ ꓗ ꓮ ꓡꓲ ꓕꓲ ꓟꓵ ꓠꓬꓹ ꓟꓵ ꓮ ꓡꓲ ꓕꓲ ꓦꓬꓼ ꓠꓬꓹ ꓟꓵ ꓪꓴꓸ ꓟ ꓣꓳ ꓦꓲ ꓥꓳ꓿ ꓣꓳ ꓠꓬꓹ ꓪ ꓔ ꓑꓳꓸ ꓣꓳ ꓦꓲ ꓪꓴꓸ ꓡꓰ ꓔꓳꓸ ꓫꓵꓽ ꓥ ꓪ꓿ ꓖꓳ ꓡꓱ ꓥ ꓟ ꓑꓶꓸ ꓓꓴ ꓟꓲ ꓠꓯ ꓗꓪ ꓠꓬ ꓕꓲ ꓑꓹ ꓤ ꓠꓬꓲ ꓟ ꓦꓬꓼ ꓠꓬꓲ ꓠꓯꓸꓼ ꓗꓪ ꓣꓳ ꓔꓯ ꓥ ꓟꓲ ꓗꓹ ꓛꓲ ꓛꓲ ꯊꓱ ꓡꓱ ꓢꓯꓸ ꓔꓬ ꓝꓲ ꓢꓲ ꓦꓲ ꓐꓰ ꓔꓬ ꓖꓴ ꓐꓰ ꓜꓽ ꓓꓴ ꯊꓱ ꓡꓱ ꓙꓳˍ ꓠꓬꓲ 1 ꓕꓲ-ꓟꓳ-ꓕꓲ-ꓪꓴ ꯊꓳ ꓶ 6 ꓕꓱ 7 ꓝꓲꓸ 8 ꓝꓲꓸ ꓗꓪ ꓪꓴꓸ ꓡꓰ ꓐꓯˍ ꓔꓬ ꓖꓴ ꓜꓽ ꓓꓴ ꓖꓪꓽ ꓓꓴ ꓙꓳˍ ꓠꓬ ꓠꓲꓹ ꓘꓪ ꓫꓵ ꓛꓲˍ ꓡꓳ꓿ ꓠꓴ ꓡꓻ ꓕꓽ ꓖꓶ ꓟꓹ ꓟ ꓗꓳ ꓓꓱꓽ ꓗꓪ ꓐꓰ ꓪꓴꓽ ꓕꓲ ꓕꓶꓻ ꓡꓰ ꓟꓽ ꓔꓯꓹ ꓡ꓿ ꓠꓴ ꓓꓳ ꓬꓯꓼ ꓖꓶ ꓕꓲ ꓕꓶꓻ ꓡꓰ ꓔꓯꓹ ꓙꓰ ꓟꓽ ꓓ ꓐꓰ ꓪꓴꓸ ꓡꓰ ꓟꓸ ꓔꓳ ꓫꓬꓹ ꓐꓷ꓿ ꓖꓳ ꓡꓱ ꓥ ꓟ ꓑꓶꓸ ꓓꓴ ꓕꓱ ꓡꓱ ꓫꓵꓽ ꓦꓬꓼ ꓠꓬꓲ ꓗꓪ ꓣꓳ ꓔꓯ ꓜꓶꓻ ꓙꓳ ꓟꓯꓻ ꓙꓳ ꓢꓲ ꓕꓱ ꓡꓱ ꓧꓪꓸ ꓧꓪ ꓢꓯꓸ ꓔꓬ ꓝꓸ ꓕꓯ ꓣꓳ ꓫꓸ ꓟꓳ ꓑꓮꓲ ꓬꓰ ꓠ ꓗꓹ ꓟ ꓦꓬꓼ ꓠꓬꓲ ꓠꓯꓸꓼ ꓗꓪ ꓮ ꓡꓲ ꓕꓲ ꓣꓳ ꓥ ꓟꓲ ꓠꓲꓹ ꓟ ꓗꓪ ꓓꓵꓽ ꓙꓽ ꓢꓲ ꓠꓲ ꓫꓸ ꓟꓳ ꓫꓸ ꓟꓳ ꓐꓯˍ ꓟ ꓠꓴ ꓔꓯ ꓮ ꓟꓬ ꓫꓵꓽ ꓗꓪ ꓙꓲ ꓙꓲ ꓣꓳ ꓓꓴ ꓮ ꓟꓬ ꓫꓵꓽ ꓗꓪ ꓐꓰ ꓠꓴ ꓔꓯ ꓚꓬꓴ ꓙ ꓗꓷ ꓡ ꓐꓯˍ ꓟ ꓬꓲ ꓫꓵꓹ ꓙꓲꓽ ꓗꓪ ꓐꓰ ꓪꓴ-ꓢ ꓔꓯ ꓫꓸ ꓟꓳ ꓐꓯ ꓕꓽ ꓫꓸ ꓟꓳ ꓐꓯˍ ꓟ ꓠꓽ ꓠꓲ ꓟꓲꓽ ꓕꓯꓽ ꓢꓯꓸ ꓚꓱꓽ ꓥ ꓝꓸ ꓡꓯꓽ ꓝꓸ ꓔ ꓪꓳ ꓫꓵꓹ ꓟꓸ ꓟꓲꓽ ꓥ꓿ ꓫꓸ ꓟꓳ ꓐꓯ ꓟꓽ ꓗꓴꓸ ꓢꓲ ꓠꓲ ꓓꓴꓽ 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 ꓔ ꓐꓯ ꓠꓲ ꓬꓲ ꓚꓱꓽ ꓟ ꓮꓽ ꓘꓶꓹ ꓞꓲꓽ ꓬꓰˍ ꓟ ꓕꓲ ꓫꓵꓽ ꓥꓳ꓿ ꓖꓳ ꓠꓬꓲ ꓬꓲ ꓢꓶꓽ ꓓꓱꓼˍ ꓟ ꓡꓯꓼ ꓗꓸ ꓔꓯ ꓠꓬ ꓫꓬꓹ ꓔꓳꓸ ꓫꓬꓹ ꓡꓲꓸ ꓖꓶ ꓢꓲ ꓬꓲ ꓢꓶꓽ ꓟꓬꓽ ꓠꓬꓲ ꓓꓱꓼ ꓡ ꓝꓲˍ ꓥꓳ ꓐꓯˍ ꓟ ꓠꓬ ꓠꓴ ꓫꓸ ꓟꓳ ꓐꓯˍ ꓟ ꓬꓲ ꓢꓶꓽ ꓓꓱꓼˍ ꓕꓽ ꓮ ꓟꓶ ꓦꓬꓼ ꓖꓶ ꓫꓸ ꓟꓳ ꓐꓯ ꓠꓽ ꓟ ꓠꓴ ꓔꓯ ꓪꓴ-ꓢ ꓡꓰ ꓜꓶꓻ ꓟ ꓪꓴꓸ ꓖꓳ ꓡꓱ ꓚꓵ ꓫꓵꓻ ꓩꓴ ꓡ ꓟ ꓬꓲ ꓟꓸ ꓟꓲꓽ ꓥ꓿ ꓠꓬꓲꓸ ꓟꓲ ꓣꓳ ꓕꓱ ꓡꓱ ꓢꓯꓸ ꓔꓬ ꓪ ꓕꓯ ꓮ ꓟꓶ ꓣꓳ ꓟꓲꓽ ꓕꓯꓽ ꓢꓲ ꓗꓪ ꓫꓸ ꓟꓳ ꓑꓮꓲ ꓬꓰ ꓡ ꓕꓯ ꓮꓸ ꓫꓵ ꓬꓰ ꓗꓪ ꓥ ꓟꓲ ꓢꓲꓹ ꓒꓬꓽ ꓖꓪ ꓗꓪ ꓥ ꓟꓲ ꓜꓻ ꓚ ꓪꓴꓽ ꓚ ꓗꓪ ꓥ ꓟꓲ ꓠꓲꓹ ꓟ ꓗꓹ ꓛꓲ ꓛꓲ ꓤ ꓪꓴꓸ ꓡꓰ ꓠꓲꓹ ꓟ ꓒꓴ ꓒꓴ ꓡꓯꓽ ꓡꓯꓹ ꓤ ꓕꓱ ꓡꓱ ꓬꓰ ꓕꓯ ꓟꓶꓽ ꓛꓵꓽ ꓟ ꓙꓵꓽ ꓑꓬꓹ ꓠꓬꓲꓽ ꓑꓬꓹ ꓓꓰꓽ ꓙꓳˍ ꓥꓳ꓿ ꓬꓲ ꓠꓲꓹ ꓟ ꓗꓪ ꓪꓴꓸ ꓡꓰ ꓙꓳˍ ꓕꓯ ꓬꓰ-ꓢꓴ ꓠꓲ ꓐꓯ ꓕꓯ ꓠꓬꓲꓸ ꓟꓲ ꓕꓱ ꓗꓪ ꓔꓲ ꓓꓴ ꓔꓲ ꓡ ꓢꓴ ꓪꓽ ꓙꓵꓹ ꓕꓯꓽ ꓢꓲ ꓗꓪ ꓠꓬ ꓟꓶꓽ ꓛꓵꓽ ꓟ ꓟ ꓕꓱ ꓟ ꓟꓬꓽ ꓥ ꓕꓱ ꓐꓱ ꓡꓯ ꓥ꓿ ꓒ-ꓡꓲ-ꓢꓷ ꓐꓴ ꓠꓽ ꓖꓶ ꓟꓴ ꓠꓴ ꓬꓲ ꓡꓯꓼ ꓫꓵꓸ ꓔꓯꓹ ꓧꓳꓽ ꓠꓯ ꓪꓴꓸ ꓡꓰ ꓥ ꓟꓲ ꓠꓴ ꓙꓳ ꓟꓽ ꓙꓳ ꓟ ꓪꓴ-ꓢ ꓢꓷꓸ ꓔ ꓥꓳ ꓝꓮꓲ ꓥ꓿ ꓠꓴ ꓠꓯꓸꓼ ꓗꓪ ꓠꓲꓹ ꓟ ꓟ ꓡꓯꓼ ꓡꓳ ꓟꓽ ꓡꓯꓼ ꓡꓳ ꓖꓶ ꓓ ꓖꓶ ꓟꓽ ꓓ ꓕꓱ ꓟ ꓔꓯ ꓐꓰ ꓪꓴ-ꓢ ꓠꓲ ꓬꓲ ꓞꓰꓻ ꓓꓴ ꓟ ꓞꓰꓻ ꓠꓬꓲ ꓫꓵꓽ ꓥ ꓐꓷ꓿ ꓠꓴ ꓠꓬ ꓔꓬ ꓖꓶ ꓠꓲ ꓕꓲ ꓧꓪꓸ ꓧꓪꓸ ꓓꓵꓽ ꓙꓽ ꓕꓽ ꓪꓴꓸ ꓡꓰ ꓮꓽ ꓔꓳ ꓦ ꓦ ꓟꓶꓽ ꓦ ꓔ ꓢꓴ ꓠꓯ ꓣꓳ ꓠꓲ ꓮꓽ ꓙꓵ ꓟ ꓓꓯꓽ ꓢꓲ ꓗꓪ ꓞꓳ ꓤ ꓟꓲꓽ ꓙꓬ ꓗꓪ ꓟꓲ ꓓꓳꓽ ꓕꓱ ꓟ ꓮꓽ ꓘꓶꓸ ꓠꓲꓹ ꓒꓵꓽ ꓠꓲꓹ ꓡꓱˍ ꓐꓷ ꓐꓯ ꓡ ꓛꓲ ꓶ ꓠꓲ ꓪꓴꓸ ꓡꓰ ꓓꓵꓽ ꓙꓽ ꓥꓳ ꓐꓯ ꓠꓬ ꓪꓴꓸ ꓟ ꓬꓲ ꓒꓵꓽ ꓞꓰꓻ ꓣꓳ꓿ ꓖꓳ ꓡꓱ ꓥ ꓟꓲ ꓥꓪ ꓠꓽ ꓮꓸ ꓫꓵ ꓟꓽ ꓙꓳˍ ꓥ ꓟꓲ ꓪꓴ-ꓢ ꓥꓪ ꓔꓯ ꓢꓯꓸ ꓔꓬ ꓝꓸ ꓠꓬꓲ ꓥꓪ ꓙꓳˍ ꓟ ꓥꓪ ꓢꓯꓼ ꓦ ꓔꓬ ꓟ ꓟꓲ ꓪꓴ-ꓢ ꓪꓴꓸ ꓠꓬꓲ ꓦ ꓔꓬ ꓪ ꓠꓬꓲ ꓪꓴ-ꓢ ꓳ ꓠꓴ ꓔꓯ ꓫꓸ ꓟꓳ ꓐꓯ ꓢꓲ ꓠꓲ ꓬꓲ ꓔꓯ ꓟꓬꓱ ꓓꓳꓽ ꓘꓶꓽ ꓕꓽ ꓳꓸ ꓟ ꓠꓬ ꓮꓸ ꓓꓲꓽ ꓒꓵꓽ ꓓꓴ ꓟ ꓥ ꓪ꓿ ꓖꓳ ꓡꓱ ꓠꓬꓲ ꓣꓳ ꓫꓸ ꓟꓳ ꓑꓮꓲ ꓬꓰ ꓕꓽ ꓟꓲ ꓕꓯꓽ ꓢꓲ ꓟ ꓦꓬꓼ ꓠꓬ ꓙꓲꓽ ꓗꓪ ꓥ ꓟꓲ ꓐꓹ ꓐ ꓪꓴ-ꓢ ꓳ ꓠꓴ ꓠꓲ ꓥꓪ ꓔꓯ ꓕꓱ ꓡꓱ ꓢꓯꓸ ꓔꓬ ꓝꓲ ꓢꓲ ꓠꓲ ꓡꓳ ꓘꓶꓸ ꓛꓲ ꓮꓸ ꓫꓵ ꓚꓲꓸ ꓗꓪ ꓥ ꓟꓲ ꓙꓲ ꓣꓳ ꓓꓴ ꓟꓽ ꓙꓳ ꓙꓳ ꓧꓪꓸ ꓧꓪ ꓢꓯꓸ ꓔꓬ ꓝꓲ ꓠꓬꓲ ꓠꓴ ꓔꓯ ꓫꓸ ꓟꓳ꓿ ꓖꓳ ꓟ ꓕꓯꓽ ꓢꓲ ꓗꓪ ꓥꓳ ꓐꓯ ꓠꓽ ꓠꓲ ꓗꓷ ꓟꓲ ꓕꓯꓽ ꓢ ꓖꓶ ꓐꓹ ꓐ ꓪꓴ-ꓢ ꓳ ꓠꓴ ꓔꓲ ꓬꓰ ꓙ ꓡꓯ ꓢꓲ ꓠꓴ ꓔꓲ ꓬꓰ ꓙ ꓢꓲ ꓟꓲ ꓠꓯ ꓗꓪ ꓢꓯꓸ ꓔꓬ ꓟ ꓦꓬꓼ ꓠꓬꓲ ꓥ ꓕ ꓑꓳꓸ ꓗꓪ ꓥ ꓟꓲ ꓥꓪ ꓠꓴ ꓠꓴ ꓠꓲꓹ ꓡꓶꓽ ꓠꓴ ꓠꓲꓹ ꓒꓴˍ ꓟ ꓚꓱꓹ ꓗꓪ ꓟꓴꓽ ꓗꓪ ꓒꓵꓽ ꓶ ꓧꓪ ꓠꓹ ꓟ ꓟꓴꓽ ꓗꓪ ꓗꓪ ꓛꓳꓽ ꓑ ꓠꓹ ꓟ ꓗꓪˍ ꓟꓲ ꓪ ꓜꓲ ꓢꓯꓼ ꓕꓵꓼ ꓐ ꓡ ꓝꓲ꓿ ꓐꓹ ꓐꓳ ꓠꓴ ꓐꓯ ꓟ ꓠꓴ ꓕꓵꓼ ꓪ ꓔꓯˍ ꓟꓲ ꓥꓪ ꓠꓴ ꓪ ꓜꓲ ꓛꓳ ꓐ ꓡ ꓝꓲ ꓐꓯ ꓠꓴ ꓟ ꓫꓸ ꓟꓳ ꓗꓸ ꓠꓯꓸ ꓢꓲ ꓗꓪ ꓠꓽ ꓠꓲ ꓟꓲꓽ ꓕꓯꓽ ꓢꓲ ꓜꓶꓻ ꓡ ꓞꓳ ꓗꓳꓸ ꓠ ꓔ ꓟ ꓦꓬꓼ ꓠꓬ ꓙꓲ ꓗꓪˍ ꓟꓲ ꓪꓴ-ꓢ ꓔꓯ ꓡꓯꓼ ꓙꓱ ꓥꓪ ꓠꓴ ꓮꓸ ꓫꓵ ꓬꓲ ꓟꓽ ꓐ ꓡ꓾ ꓪꓴꓸ ꓞꓱꓻˍ ꓟꓲ ꓮꓸ ꓫꓵ ꓒꓬꓱꓼ ꓡ ꓝꓲ ꓟꓽ ꓐ ꓡ꓾ ꓠꓴ ꓡꓰ ꓥꓪ ꓠꓴ ꓜꓶꓻ ꓮꓽ ꓙꓵ ꓔꓯ ꓠꓴ ꓠꓲ ꓗꓪꓽ ꓫꓵꓽ ꓙ ꓡꓯ ꓐꓯ ꓓꓴ ꓟ ꓣꓳ ꓕꓱ ꓡꓱ ꓐꓯ ꓕꓯ ꓬꓲ ꓖꓳ ꓡꓱ ꓫꓸ ꓟꓳ ꓑꓮꓲ ꓬꓰˍ ꓟ ꓠꓬ ꓪꓴꓸ ꓡꓰ ꓬꓰ ꓜꓳꓽ ꓬꓰ ꓓꓴ ꓟ ꓥꓳ꓿ ꓪꓴꓸ ꓠꓬꓲ ꓠꓬꓲꓸ ꓟꓲ ꓣꓳ ꓪꓴ-ꓢ ꓤ ꓠꓱ ꓐꓴ ꓠꓬ ꓮꓸ ꓫꓵ ꓗꓪ ꓥ ꓟꓲ ꓪꓴ-ꓢ ꓔꓯ ꓫꓸ ꓟꓳˍ ꓟ ꓐꓰ ꓬꓲ ꓔꓯ ꓫꓱꓸ ꓖꓶˍ ꓟ ꓬꓲ ꓔꓯ ꓣꓱꓽ ꓙˍ ꓟ ꓕꓱ ꓟ ꓠꓬ ꓟꓽ ꓬꓰ ꓟꓽ ꓓ ꓟ ꓮꓽ ꓘꓶꓸ ꓣꓳ ꓚꓲˍ ꓟ ꓕꓲ ꓫꓵꓽ ꓥ ꓐꓷ꓿ ꓪꓴꓸ ꓠꓬꓲ ꓫꓸ ꓟꓳ ꓑꓮꓲ ꓦꓬꓼ ꓠꓬꓲ ꓗꓪ ꓥ ꓟꓲ ꓗꓹ ꓛꓲ ꓛꓲ ꓠꓱꓸ ꓐꓯꓼ ꓢꓴ ꓔꓯ ꓥ ꓟꓲ ꓠꓴ ꓠ ꓠꓹ ꓟꓶ ꓡꓰ ꓕꓯ ꓠꓱꓸ ꓐꓯꓼ ꓢꓴ ꓔꓯ ꓥ ꓟꓲ ꓐꓯ ꓖꓶ ꓙꓰ ꓡꓯꓼ ꓫꓵ ꓢꓯꓼ ꓖꓶ ꓡꓯꓽ ꓘꓳ ꓢꓲ ꓠꓲ ꓣꓳ ꓪꓴ-ꓢ ꓗꓪ ꓐꓰ ꓟꓽ ꓥ ꓠꓬ ꓕꓲ ꓧꓶꓸ ꓕꓲ ꓡꓲꓽ ꓤ ꓟꓲ ꓢꓯꓸ ꓔꓬ ꓟꓽ ꓐ ꓡ꓿ ꓮꓽ ꓔ ꓠꓲ ꓥ ꓐꓯ ꓕꓽ ꓡꓱꓸ ꓖꓰ ꓠꓹ ꓟꓽ ꓔ ꓖꓶ ꓡꓱꓸ ꓖꓰ ꓡꓳ꓿ ꓥ ꓔꓯ ꓖꓶ ꓪꓴ-ꓢ ꓡꓰ ꓚꓬꓴ ꓙ ꓢꓲ ꓠꓲ ꓮ ꓡꓲ ꓪꓴ-ꓢ ꓡꓰ ꓡꓳꓸ ꓙ ꓟ ꓑꓶꓸ ꓓꓴ ꓧꓪꓸ ꓧꓪ ꓕꓱ ꓡꓱ ꓢꓯꓸ ꓔꓬ ꓪ ꓠꓬꓲ ꓣꓳ ꓙꓵꓽ ꓠꓬ ꓪꓴ-ꓢ ꓔꓯ ꓫꓸ ꓟꓴ ꓔꓯ ꓟꓲ ꓕꓯ ꓢ ꓙꓵꓽ ꓖꓶ ꓐꓹ ꓐ ꓪꓴ-ꓢ ꓠꓴ ꓠꓲ ꓙꓵꓽ ꓡꓯ ꓐꓯ ꓠꓴ ꓟ ꓣꓳ ꓕꓱ ꓡꓱ ꓡꓯꓼ ꓙꓱ ꓕꓯ ꓳꓸ ꓟ ꓠꓬ ꓪꓴ-ꓢ ꓟꓲꓽ ꓙꓬ ꓗꓪ ꓮꓸ ꓓꓲꓽ ꓒꓵꓽ ꓟ ꓕꓲ ꓫꓵꓽ ꓥ ꓪ ꓐꓯ ꓢꓲ ꓠꓬꓲꓸ ꓟꓲ ꓟꓶ ꓘꓶꓽ ꓗꓪ ꓫꓵꓽ ꓠꓽ ꓑꓮꓲ ꓮꓽ ꓠꓴ ꓬꓲ-ꓢꓷ-ꓡꓰ ꓡ ꓞꓳ ꓐꓴ ꓠꓬ ꓫꓵꓽ ꓠꓽ ꓑꓮꓲ ꓐꓯˍ ꓟ ꓠꓬ ꓮ ꓟꓶ ꓣꓳ ꓦꓬꓼ ꓠꓬꓲ ꓗꓪ ꓠꓬ ꓫꓸ ꓟꓴ ꓑꓮꓲ ꓐꓯˍ ꓟ ꓔꓯ ꓬꓰˍ ꓐꓷ꓿ ꓖꓳ ꓠꓬꓲ ꓫꓸ ꓟꓴ ꓑꓮꓲ ꓗꓪ ꓠꓬ ꓬꓲ ꓔꓯ ꓣꓱꓽ ꓙˍ ꓟ ꓬꓲ ꓔꓯ ꓫꓱꓸ ꓖꓶˍ ꓟ ꓮꓸ ꓫꓵ ꓗꓪ ꓐꓰ ꓚꓬꓴ ꓙ ꓡ ꓠꓬꓲ ꓪꓴ-ꓢ ꓠꓴ ꓔꓯ ꓫꓸ ꓟꓴ ꓐꓯ ꓓꓴ ꓟ ꓕꓱ ꓡꓱ ꓬꓰ ꓠ ꓔ ꓐꓷ ꓐꓯ ꓢꓲ ꓢꓯꓼ ꓖꓶˍ ꓟ ꓕꓱ ꓗꓪ ꓥ ꓪ꓿ ꓪ ꓕꓲ ꓘꓶꓽ ꓘꓴ ꓩꓴ ꓢꓯꓼ ꓠꓲ ꓐꓹ ꓐ ꓪꓴ-ꓢ ꓠꓴ ꓔꓯ ꓫꓸ ꓟꓴ ꓠꓴ ꓤ ꓠꓴ ꓠꓲ ꓠꓴ ꓑ ꓫꓬꓼ ꓐꓴ ꓬꓲ-ꓢꓷ-ꓡꓰ ꓡ ꓞꓳ ꓐꓴ ꓔꓯ ꓕꓲ ꓘꓳꓼ ꓢ ꓧꓪꓹ ꓓꓯ ꓡꓯ ꓐꓰ ꓠꓴ ꓕꓵꓼ ꓪꓽ ꓖꓶ ꓔ ꓟ ꓐꓰ ꓕꓲ ꓡꓰ ꓮ ꓟꓶ ꓠꓴ ꓟꓲ ꓠꓯ ꓗꓪ ꓢꓯꓸ ꓔꓬ ꓟ ꓥꓪ ꓠꓴꓽ ꓠꓴ ꓤ ꓠꓴ ꓠꓱ ꓐꓴ ꓬꓰ-ꓢꓴ ꓙꓲ-ꓢꓴ ꓬꓲ ꓒꓵꓽˍ ꓟ ꓫꓵꓽ ꓗꓪ ꓐꓰ ꓪꓴꓻ ꓟꓶ ꓡꓰ ꓢꓴ ꓐꓴ ꓥ ꓟꓲ ꓠꓴ ꓔꓯ ꓫꓸ ꓟꓴˍ ꓟ ꓑꓮꓲ ꓠꓬ ꓬꓲꓻ ꓙꓲꓽ ꓙꓳˍ ꓡꓳ꓾ ꓬꓲꓻ ꓒꓬꓸ ꓡꓳ ꓐꓯˍ ꓟ ꓗꓪ ꓐꓰ ꓠꓴ ꓔꓯ ꓫꓸ ꓟꓴ ꓙꓲꓽ ꓙꓳˍ ꓟ ꓕꓲ ꓫꓵꓽ ꓡꓰ ꓕꓲ ꓫꓵꓽ ꓗꓪ 35000 ꓛꓲ ꓤ ꓕꓱ ꓡꓱ ꓐꓯ ꓗꓷ ꓪ꓿ ꓖꓳ ꓡꓱ ꓠꓬ ꓮ ꓡꓲ ꓕꓲ ꓣꓳ ꓥ ꓟꓲ ꓕꓱ ꓟ ꓔꓯ ꓓꓵꓽ ꓙꓽ ꓢꓲ ꓠꓲ ꓠꓴ ꓔꓯ ꓫꓸ ꓟꓴˍ ꓟ ꓠꓲꓹ ꓟ ꓡꓰ ꓠꓴ ꓔꓯ ꓫꓱꓸ ꓖꓶ ꓜꓲꓼ ꓓꓴ ꓗꓪ ꓠꓲꓹ ꓡꓳ ꓡꓳˍ ꓡꓰ ꓑꓮꓲ ꓬꓲ ꓐ ꓡ ꓠꓹ ꓟ ꓢꓯꓼ ꓪꓽ ꓧꓳꓽ ꓖꓶ ꓙ ꓡꓯ꓿ ꓫꓸ ꓟꓴ ꓟꓸ ꓟꓲ ꓟꓽ ꓟꓲ ꓡꓰ ꓠꓹ ꓟ ꓮꓽ ꓙꓵ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿